ꓬꓳ-ꓦ ꓕꓳ ꓶ 1 ꓕꓱ 46 ꓞꓲ ꓗꓪ ꓡꓳꓸ ꓠꓬꓲ ꓡꓯ ꓟꓴ ꓧꓪ ꓐꓴ ꓫꓵꓽ ꓥꓳꓽ ꓗꓪ ꓚꓳ Come and See ꓡꓯ ꓡꓳꓸ ꓠꓬꓲ ꓡꓯ ꓛꓳꓽ ꓠꓬꓲ ꓡꓯ ꓐꓯ ꓟ ꓬꓲ ꓟꓸ ꓟꓲꓽ ꓥ ꓡꓳ꓿ ꓒꓲ-ꓡꓲ ꓡꓰ ꓠ-ꓕ-ꓠꓲ ꓔꓯ ꓐꓯ ꓟ ꓠꓬ ꓟꓳ-ꓫꓲ ꓙꓵꓽ ꓗ ꓕꓳ ꓶˍ ꓐꓰ ꓟꓷꓽ ꓠꓷꓹ ꓝꓸ ꓢꓴ ꓕꓳ ꓶ ꓗꓪ ꓐꓳ ꓔ ꓟ ꓠ-ꓢ-ꓡꓱ ꓢꓴ ꓬꓰ-ꓢꓴ ꓔꓯ ꓧꓪ ꓟꓶ ꓡꓰꓳ ꓐꓰ ꓬꓲ ꓡꓰ ꓕꓱ ꓡꓱ ꓟꓸ ꓖꓶˍ ꓕꓯ ꓠ-ꓕ-ꓠꓲ ꓡꓰ ꓠ-ꓢ-ꓡꓱ ꓗꓪ ꓚꓳ ꓙꓲˍ ꓟ ꓮꓸ ꓫꓵ ꓕꓲ ꓫꓵꓽ ꓓꓳ ꓡ ꓐ ꓡ ꓡ ꓐꓰ ꓕꓱ ꓡꓱ ꓐꓯˍ ꓕꓯ ꓒꓲ-ꓡꓲ ꓡꓰ ꓡꓯ ꓡꓳꓸ ꓠꓬꓲ ꓡꓯ ꓛꓳꓽ ꓠꓬꓲ ꓡꓯ ꓟꓵ ꓐꓯˍ ꓟ ꓬꓲ ꓟꓸ ꓟꓲꓽ ꓥ ꓡꓳ꓿ ꓡꓯ ꓡꓳꓸ ꓠꓬꓲ ꓡꓯ ꓛꓳꓽ ꓠꓬꓲ ꓡꓯ ꓐꓯˍ ꓟ ꓬꓲ ꓟꓸ ꓟꓲꓽ ꓠꓬ ꓪꓴ-ꓢ ꓶꓼ ꓓꓳ ꓫꓱꓹ ꓓꓳ ꓚˍ ꓟ ꓠꓯꓸꓼ ꓗꓪ ꓟꓽ ꓓ ꓬꓸ ꓚꓲˍ ꓟ ꓫꓸ ꓪ ꓕꓲ ꓘꓶꓽ ꓥ ꓡꓳ꓿ ꓪꓴ-ꓢ ꓐꓯ ꓘꓶꓽ ꓔꓯ ꓠꓴ ꓐꓯ ꓟꓸ ꓖꓶ ꓠꓹ ꓟ ꓓꓯꓽ ꓢꓲ ꓗꓪ ꓡꓯ ꓡꓳꓸ ꓠꓬꓲ ꓡꓯ ꓛꓳꓽ ꓠꓬꓲ ꓡꓯ ꓐꓯ ꓟꓸ ꓠꓹ ꓟ ꓐꓱ ꓬꓰ ꓠꓬꓲ ꓚꓬ ꓡꓳ꓿ ꓞꓳ ꓤ ꓠꓬ ꓟꓬ ꓢꓶꓽ ꓗꓪ ꓐꓰ ꓟꓳꓻ ꓕꓯꓽ ꓢꓷ ꓬꓲ ꓠꓬ ꓙꓲ ꓠꓲꓹ ꓙꓳ ꓡ ꓥꓳ꓾ ꓟꓬꓽ ꓠꓬꓲ ꓚ ꓡ ꓥꓳ꓿ ꓕꓱ ꓡꓱ ꓟꓬ ꓢꓶꓽ ꓗꓪ ꓐꓰ ꓟꓳꓻ ꓪ ꓕꓯ ꓢꓲ ꓒꓽ ꓬꓰ-ꓢꓴ ꓚꓱꓹ ꓔꓯ ꓟꓳꓸ ꓢꓷꓸ ꓙ ꓟꓳ ꓙ ꓟ ꓡꓰ ꓐꓰ ꓗꓷ ꓡꓰ ꓢꓲ ꓠꓲ ꓬꓲ ꓕꓲ ꓞꓲꓼ ꓡꓱꓸꓼ ꓗꓪ ꓙꓲ ꓠꓲꓹ ꓙꓳ ꓡ ꓥꓳ꓿ ꓖꓳ ꓟ ꓑꓶꓸ ꓓꓴ ꓠꓲ ꓒꓲ-ꓡꓲ ꓡꓰ ꓐꓯˍ ꓟ ꓠꓬ ꓡꓯ ꓡꓳꓸ ꓠꓬꓲ ꓡꓯ ꓛꓳꓽ ꓠꓬꓲ ꓡꓯ ꓐꓰ ꓕꓱ ꓡꓱ ꓐꓯˍ ꓡꓳ꓿ ꓖꓳ ꓟ ꓡꓰ ꓐꓰ ꓕꓲ ꓡꓰ ꓢ-ꓟ-ꓡꓲ ꓗꓪ ꓟ ꓤ ꓟꓶ ꓤ ꓥ ꓟꓲ ꓮ ꓡꓲ ꓐꓯ ꓥ ꓐꓯ ꓠꓬ ꓬꓳ-ꓦ ꓕꓶ 4 ꓕꓱ 29 ꓝꓲ ꓗꓪ ꓥꓪ ꓬꓰ ꓗꓷ ꓟ ꓮꓽ ꓙꓵ ꓡꓱꓸꓼ ꓥꓪ ꓔꓯ ꓐꓯ ꓖꓶ ꓡ ꓟ ꓡ ꓞꓳ ꓕꓲ ꓣꓳ ꓔꓬ ꓡꓳ꓿ ꓡ ꓞꓳ ꓕꓲ ꓣꓳ ꓔꓯ ꓡꓳꓸ ꓠꓬꓲ ꓙꓲ ꓡꓯ ꓕꓱ ꓕꓲ ꓘꓴꓸ ꓗꓪ ꓥ ꓟꓲ Come and See ꓡꓯ ꓡꓳꓸ ꓠꓬꓲ ꓡꓯ ꓛꓳꓽ ꓠꓬꓲ ꓡꓯ ꓐꓰ ꓕꓱ ꓡꓱ ꓐꓯˍ ꓡꓳ꓿ ꓕꓱ ꓟ ꓠꓬ ꓣꓳꓽ ꓟꓸ ꓟꓲ ꓚˍ ꓟ ꓓꓯꓽ ꓢꓲ ꓗꓪ ꓥ ꓢꓲ ꓒꓽ ꓬꓰ-ꓢꓴ ꓔꓯ ꓟꓳꓻ ꓠꓬ ꓚꓵ ꓚꓵ ꓞꓳ ꓤ ꓐꓴ ꓠꓬ ꓙꓲ ꓠꓲꓹ ꓙꓳ ꓡ ꓟ ꓡꓰ ꓐꓰ ꓕꓲ ꓡꓰ ꓙꓲ-ꓢꓴ ꓢꓲ ꓤ ꓐꓴ ꓚꓵ ꓚꓵ ꓬꓰ ꓔꓬ ꓟ ꓙꓲ-ꓢꓴ ꓢꓲ ꓤ ꓐꓴ ꓚꓵ ꓚꓵ ꓪꓽ ꓘꓴˍ ꓟ ꓔꓯ ꓟꓳꓻ ꓪ ꓕꓯ ꓠꓽ ꓞꓳ ꓤ ꓠꓬ ꓒꓳꓹ ꓡꓰ ꓡ ꓟ ꓙꓳ ꓢꓲ ꓬꓲ ꓠꓬ ꓣꓳꓽ ꓟꓸ ꓟꓲ ꓚˍ ꓟ ꓓꓰꓽ ꓢ ꓟꓬꓽ ꓠꓬꓲ ꓕꓶꓻ ꓡꓰˍ ꓟ ꓕꓲ ꓫꓵꓽ ꓥ ꓡꓳ꓿ ꓖꓳ ꓡꓱ ꓠꓬꓲ ꓠꓬꓲꓸ ꓠꓬꓲ ꓪꓴ-ꓢ ꓐꓯ ꓘꓶꓽ ꓚˍ ꓕꓯ ꓡꓯ ꓡꓳꓸ ꓠꓬꓲ ꓡꓯ ꓛꓳꓽ ꓠꓬꓲ ꓡꓯ ꓐꓯ ꓠꓹ ꓟ ꓬꓰ ꓠꓬꓲ ꓚꓬ ꓡꓳ꓿ ꓖꓳ ꓟ ꓡꓰ ꓐꓰ ꓕꓲ ꓡꓰ ꓣꓳꓽ ꓥ ꓟꓲ ꓪꓴ-ꓢ ꓔꓯ ꓙꓲ-ꓢꓴ ꓠꓲ ꓡꓳꓸ ꓠꓬꓲ ꓔ ꓡꓳ꓾ ꓧꓪ ꓠꓬꓲ ꓔ ꓡꓳ꓾ ꓛꓳꓽ ꓠꓬꓲ ꓔ ꓡꓳ꓿ ꓖꓳ ꓕꓯ ꓢꓲ ꓚꓵ ꓚꓵ ꓢꓲ ꓒꓽ ꓬꓰ-ꓢꓴ ꓔꓯ ꓠꓴ ꓟꓳꓻ ꓓꓴ ꓥꓳ꓿ ꓠꓬꓲꓸ ꓠꓬꓲ ꓢꓲ ꓒꓽ ꓠꓬ ꓠꓴ ꓔꓯ ꓡꓳꓸ ꓔꓬ ꓡꓳ꓿ ꓖꓳ ꓟ ꓡꓰ ꓐꓰ ꓕꓲ ꓡꓰ ꓢꓲ ꓒꓽ ꓬꓰ-ꓢꓴ ꓠꓬ ꓠꓴ ꓔꓯ ꓐꓯ ꓔꓬ ꓡꓳ꓿ ꓡꓯ ꓡꓳꓸ ꓠꓬꓲ ꓡꓯ ꓛꓳꓽ ꓠꓬꓲ ꓡꓯ ꓐꓰ ꓐꓯ ꓔꓬ ꓡꓳ꓿